ꓠꓲꓹ ꓠꓹ ꓟ ꓬꓲꓼ ꓤ ꓠꓬꓲ ꓪꓯꓼ ꓙꓵꓽ ꓢꓲ ꓔꓯ ꓕꓲ ꓧꓪ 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 ꓐꓰ ꓐꓯ ꓩꓴ ꓡ ꓥꓳ ꓥꓳ ꓠꓯ꓾ ꓠꓴ ꓪꓽ ꓙꓵꓽ ꓢꓲ ꓥ ꓟꓲ ꓧꓪ ꓧꓪ ꓓꓰ ꓔꓬ ꓐꓷ ꓥꓳ ꓐꓰ ꓥꓳ ꓡꓳ ꓩꓴ ꓡ ꓥꓳ ꓥꓳ ꓠꓯ꓾ ꓥ ꓪ ꓣꓱꓽ ꓡꓰ ꓢꓲ ꓫꓵꓽ ꓪꓴꓽ ꓡ ꓟ ꓡ ꓓꓴ ꓐꓱ ꓠꓽ ꓠꓲ ꓠꓴ ꓔꓯ ꓙꓳˍ ꓟ ꓥꓪ ꓔꓯ ꓙꓳˍ ꓟ ꓐꓱ ꓖꓶ ꓡꓯ ꓘꓳ꓾ ꓬꓲꓻ ꓙ ꓡꓯ ꓘꓳ꓾ ꓟꓸ ꓖꓶ ꓡꓯ ꓘꓳ꓾ ꓑꓵꓺ ꓙ ꓡꓯ ꓘꓳ ꓥꓳ ꓠꓯ꓾ ꓢꓯꓼ ꓖꓶ ꓡꓯ ꓘꓳˍ ꓟ ꓗꓪ ꓐꓰ ꓡꓰ ꓪꓴꓽ ꓡ ꓐ ꓡ ꓡꓳ ꓥꓳ ꓠꓯ꓾ ꓠꓴ ꓠꓯꓸꓼ ꓗꓪ ꓙꓳˍ ꓟ ꓥ ꓠꓯꓸꓼ ꓗꓪ ꓙꓳˍ ꓟ ꓠꓲ ꓛꓬ ꓦ ꓢꓲ ꓠꓲ ꓕꓲ ꓣꓳ ꓛꓳ ꓕꓲ ꓣꓳ ꓢꓰꓼ ꓡꓯ ꓘꓳ ꓥꓳ ꓠꓯ꓾ ꓐꓯ ꓡꓯ ꓘꓳ꓾ ꓚꓵ ꓞꓰꓻ ꓡꓯ ꓘꓳ ꓥꓳ ꓠꓯ꓾ ꓠꓲꓹ ꓜꓴ ꓡꓯ ꓘꓳˍ ꓟ ꓗꓪ ꓐꓰ ꓡꓰ ꓣꓱꓽ ꓡꓰ ꓢꓴ ꓫꓵꓽ ꓠꓽ ꓠꓲ ꓪꓴꓽ ꓡ ꓟꓽ ꓓ ꓥꓳ ꓠꓯ꓾ ꓖꓳ ꓡꓱ ꓠꓬꓲ ꓣꓱꓽ ꓡꓰ ꓢꓴ ꓫꓵꓽ ꓪꓴꓽ ꓡ ꓠꓹ ꓐꓱ ꓶ ꓮꓽ ꓙꓵ ꓢꓴ ꓮꓽ ꓘꓶꓸ ꓢꓯꓼ ꓕꓵꓼ ꓡꓯ ꓥꓳ ꓠꓯ꓾ ꓖꓳ ꓡꓱ ꓠꓬꓲ ꓟꓲ ꓟꓲ ꓥ ꓟꓲ ꓣꓳ ꓧꓪ ꓩꓴ ꓥꓳ ꓕꓲ ꓠꓶꓸ ꓤ ꓢꓳ ꓠꓴ ꓢꓲ ꓜꓴ ꓥ ꓪ ꓥꓳ ꓠꓯ꓾ ꓐ ꓡ ꓟꓬ ꓛꓲ ꓖꓳ ꓡꓱ ꓠꓬꓲ ꓣꓳ ꓪꓴꓸ ꓔꓴ ꓓꓴ ꓬꓲ ꓡꓯ꓿ꓥ ꓪ ꓟꓲ ꓟꓲ ꓣꓳ ꓢꓳ ꓓꓴ ꓠꓽ ꓠꓲ should do ꓐꓯ ꓓꓴ ꓕꓲ ꓕꓲ ꓟ ꓔꓯ ꓢꓳ ꓓꓴ ꓥ ꓪ ꓥꓳ ꓠꓯ꓾ ꓮꓽ ꓫꓵ ꓣꓳ ꓢꓳ ꓓꓴ ꓠꓽ ꓠꓲ should go ꓟ ꓣꓳ ꓢꓳ ꓗꓷ ꓪ ꓥꓳ ꓠꓯ꓾ ꓟꓲ ꓟꓲ ꓠꓲ should do ꓐꓯ ꓓꓴ ꓕꓲ ꓕꓲ ꓟ ꓔꓯ ꓢꓳ ꓓꓴ ꓥ ꓪ ꓥꓳ ꓠꓯ꓾ ꓪꓴꓸ ꓐꓯ ꓠꓽ ꓠꓲ ꓣꓳ ꓢꓳ ꓪꓴꓸ ꓔꓴ ꓓꓴ ꓬꓲ ꓡꓯ꓿ ꓪꓴꓸ ꓕꓲ ꓘꓶꓽ ꓣꓳ ꓢꓳ ꓓꓴ ꓠꓽ ꓠꓲ I should do ꓥꓪ ꓬꓲ ꓙꓲ ꓙꓳˍ ꓡꓳ ꓐꓯˍ ꓟ ꓥ ꓪ ꓥꓳ ꓠꓯ꓾ I should do ꓥꓪ ꓬꓲ ꓙꓲ ꓙꓳˍ ꓡꓳ꓿ ꓥ ꓠꓬꓲ you should do ꓠꓴ ꓬꓲ ꓙꓲ ꓙꓳˍ ꓡꓳ ꓐꓯˍ ꓟ ꓥ ꓪ ꓥꓳ ꓠꓯ꓾ you should do ꓠꓴ ꓬꓲ ꓙꓲ ꓙꓳˍ ꓡꓳ ꓐꓯˍ ꓟ ꓥ ꓪ꓿ They should do ꓬꓲ ꓪꓽ ꓬꓲ ꓙꓲ ꓙꓳˍ ꓡꓳ꓿ They should do ꓬꓲ ꓪꓽ ꓬꓲ ꓙꓲ ꓙꓳˍ ꓡꓳ ꓐꓯˍ ꓟ ꓥ ꓪ ꓥꓳ ꓠꓯ꓾ ꓮ ꓐꓯ ꓠꓽ ꓠꓲ ꓥꓪ ꓠꓴ ꓐꓯ ꓓꓳ ꓡꓰ ꓣꓳ ꓐꓯ ꓓꓳ ꓡꓰ we should do ꓣꓳ ꓬꓲ ꓙꓲ ꓙꓳˍ ꓡꓳ ꓐꓯˍ ꓟ ꓥ ꓪ ꓥꓳ ꓠꓯ꓾ ꓕꓲ ꓫꓵꓽ ꓫꓵꓽ ꓗꓪ ꓣꓳ ꓬꓲ ꓙꓲ ꓙꓳˍ ꓓꓽ ꓠꓲ ꓠꓲꓹ ꓞ ꓢꓯꓼ ꓕꓲ ꓓꓴ ꓬꓲ ꓡꓯ ꓥꓳ ꓠꓯ꓾ we should do ꓣꓳ ꓬꓲ ꓙꓲ ꓙꓳˍ ꓡꓳ ꓐꓯˍ ꓟ ꓥ ꓪ꓿ ꓥ ꓠꓬꓲ ꓥꓪ ꓠꓴ ꓬꓲ ꓙꓲ ꓙꓳˍ ꓡꓳ ꓐꓯˍ ꓟ ꓥ ꓪ ꓥꓳ ꓠꓯ꓾ ꓮ ꓐꓯ ꓠꓽ ꓠꓲ he should do ꓬꓲ ꓬꓲ ꓙꓲ ꓙꓳˍ ꓡꓳ ꓐꓯˍ ꓟ ꓥ ꓪ ꓥꓳ ꓠꓯ꓾ he should do ꓬꓲ ꓬꓲ ꓙꓲ ꓙꓳˍ ꓡꓳ ꓐꓯˍ ꓟ ꓥ ꓪ ꓥꓳ ꓠꓯ꓾ she should do ꓟꓶ ꓬꓲ ꓬꓲ ꓙꓲ ꓙꓳˍ ꓡꓳ ꓐꓯˍ ꓟ ꓥ ꓪ ꓥꓳ ꓠꓯ꓾ ꓥ ꓠꓬꓲ ꓤ ꓟꓶ ꓤ ꓡꓰ ꓐꓯˍ ꓟ ꓥ ꓪ ꓥꓳ ꓠꓯ꓾ she ꓐꓯ ꓓꓽ ꓠꓲ she should do ꓟꓶ ꓬꓲ ꓬꓲ ꓙꓲ ꓙꓳˍ ꓡꓳ ꓐꓯˍ ꓟ ꓥ ꓪ ꓥꓳ ꓠꓯ꓾ ꓮ ꓐꓯ ꓠꓲ ꓠꓲ my father should do ꓥꓪ ꓮ ꓐ ꓬꓲ ꓙꓲ ꓙꓳˍ ꓡꓳ ꓐꓯˍ ꓟ ꓥ ꓪ ꓥꓳ ꓠꓯ꓾ my father should do ꓥꓪ ꓮ ꓐ ꓬꓲ ꓙꓲ ꓙꓳˍ ꓡꓳ ꓐꓯˍ ꓟ ꓥ ꓪ ꓥꓳ ꓠꓯ꓾ ꓮ ꓟ ꓢꓲ ꓐꓯˍ ꓟ ꓠꓲ ꓠꓲ my mother should do ꓥꓪ ꓟ ꓬꓲ ꓙꓲ ꓙꓳˍ ꓡꓳ ꓐꓯˍ ꓟ ꓥ ꓪ ꓥꓳ ꓠꓯ꓾ my mother should do ꓥꓪ ꓟ ꓬꓲ ꓙꓲ ꓙꓳˍ ꓡꓳ ꓐꓯˍ ꓟ ꓥ ꓪ ꓥꓳ ꓠꓯ꓾ ꓥꓪ ꓠꓬꓲ ꓤ ꓔꓯ ꓢꓲ ꓐꓯˍ ꓟ ꓠꓲ ꓠꓲ my brother should do ꓥꓪ ꓠꓬꓲ ꓤ ꓬꓲ ꓙꓲ ꓙꓳˍ ꓡꓳ ꓐꓯˍ ꓟ ꓥ ꓪ ꓥꓳ ꓠꓯ꓾ my brother should do ꓥꓪ ꓠꓬꓲ ꓤ ꓬꓲ ꓙꓲ ꓙꓳˍ ꓡꓳ ꓐꓯˍ ꓟ ꓥ ꓪ ꓥꓳ ꓠꓯ꓾ ꓥꓪ ꓠꓬꓲ ꓟ ꓔꓯ ꓢꓲ ꓐꓯˍ ꓟ ꓠꓲ ꓠꓲ my sister should do ꓥꓪ ꓠꓬꓲ ꓟ ꓬꓲ ꓙꓲ ꓙꓳˍ ꓡꓳ ꓐꓯˍ ꓟ ꓥ ꓪ ꓥꓳ ꓠꓯ꓾ my sister should do ꓥꓪ ꓠꓬꓲ ꓟ ꓬꓲ ꓙꓲ ꓙꓳˍ ꓡꓳ ꓐꓯˍ ꓟ ꓥ ꓪ ꓥ ꓠꓯ꓿ ꓝꓮꓲ ꓕꓲ ꓟ ꓡꓰ ꓟꓽ ꓞꓲ ꓣꓳ ꓐꓶ ꓢꓳ ꓓꓴ ꓠꓽ ꓠꓲ I should do now ꓕꓲ ꓑ ꓥꓪ ꓬꓲ ꓙꓲ ꓙꓳˍ ꓡꓳ ꓐꓯˍ ꓟ ꓥ ꓪ ꓠꓯ꓿ ꓗꓳ ꓗꓸ ꓟ ꓗꓪ ꓣꓳ ꓢꓳ ꓓꓴ ꓠꓽ ꓠꓲ I should go now ꓕꓲ ꓑ ꓥꓪ ꓙꓲ ꓙꓲ ꓙꓳˍ ꓡꓳ ꓐꓯˍ ꓟ ꓣꓳ ꓢꓳ ꓗꓷ ꓪ꓿ ꓟꓲ ꓟꓲ ꓠꓲ ꓡꓲ ꓟ ꓥ ꓪ ꓠꓯ꓿ I should do now ꓕꓲ ꓑ ꓥꓪ ꓬꓲ ꓙꓲ ꓙꓳˍ ꓡꓳ ꓐꓯˍ ꓥ ꓪ ꓠꓯ꓿ ꓠꓴ ꓬꓲ ꓙꓲ ꓙꓳˍ ꓕꓯ ꓠꓲ ꓞꓹ ꓬꓲ ꓪꓽ ꓝꓲ ꓥ ꓠꓯ꓿ You should do now ꓕꓲ ꓑ ꓠꓴ ꓬꓲ ꓙꓲ ꓙꓳˍ ꓡꓳ ꓐꓯˍ ꓟ ꓥ ꓪ ꓥ ꓠꓯ꓿ You should do now ꓕꓲ ꓑ ꓠꓴ ꓬꓲ ꓙꓲ ꓙꓳˍ ꓡꓳ꓿ ꓥ ꓠꓬꓲ they should do now ꓕꓲ ꓑ ꓬꓲ ꓪꓽ ꓬꓲ ꓙꓲ ꓙꓳˍ ꓡꓳ ꓐꓯˍ ꓟ ꓥ ꓪ ꓥ ꓠꓯ꓿ They should do now ꓕꓲ ꓑ ꓬꓲ ꓪꓽ ꓬꓲ ꓙꓲ ꓙꓳˍ ꓡꓳ ꓐꓯˍ ꓟ ꓥ ꓪ꓿ ꓮ ꓐꓯ ꓠꓲ ꓠꓲ we ꓐꓯ ꓓꓳ ꓓꓰ we should do now ꓕꓲ ꓑ ꓣꓳ ꓬꓲ ꓙꓲ ꓙꓳˍ ꓡꓳ꓿ ꓥ ꓠꓬꓲ ꓥꓪ ꓠꓴ ꓬꓲ ꓙꓲ ꓙꓳˍ ꓡꓳ ꓐꓯˍ ꓟ ꓥ ꓪ ꓥ ꓠꓯ꓿ We should do now ꓕꓲ ꓑ ꓣꓳ ꓬꓲ ꓙꓲ ꓙꓳˍ ꓡꓳ꓿ ꓥ ꓠꓬꓲ ꓥꓪ ꓠꓴ ꓬꓲ ꓙꓲ ꓙꓳˍ ꓡꓳ ꓐꓯˍ ꓟ ꓥ ꓪ ꓥ ꓠꓯ꓿ ꓜꓽ ꓟꓶ ꓜꓽ ꓜꓽ ꓑ ꓜꓽ ꓔꓯ ꓢꓲ ꓐꓯˍ ꓟ ꓠꓲ he should do now ꓕꓲ ꓑ ꓬꓲ ꓬꓲ ꓙꓲ ꓙꓳˍ ꓡꓳ ꓐꓯˍ ꓟ ꓥ ꓪ꓿ ꓬꓲ ꓐꓯ ꓠꓬ ꓔꓯ ꓜꓽ ꓑ ꓜꓽ ꓔꓯ ꓐꓯ ꓠꓬ ꓟ ꓥ ꓪ ꓥ ꓠꓯ꓿ He should do now ꓕꓲ ꓑ ꓬꓲ ꓬꓲ ꓙꓲ ꓙꓳˍ ꓡꓳ ꓐꓯˍ ꓟ ꓥ ꓪ ꓥ ꓠꓯ꓿ ꓜꓽ ꓟꓶ ꓜꓽ ꓔꓯ ꓢꓲ ꓐꓯˍ ꓟ ꓠꓲ ꓠꓲ she should do now ꓕꓲ ꓑ ꓬꓲ ꓬꓲ ꓙꓲ ꓙꓳˍ ꓡꓳ꓿ ꓬꓲ ꓐꓯˍ ꓥ ꓟꓲ ꓜꓽ ꓟꓶ ꓜꓽ ꓔꓯ ꓐꓯ ꓠꓬ ꓟ ꓥ ꓪ ꓥ ꓠꓯ꓿ She should do now ꓕꓲ ꓑ ꓬꓲ ꓬꓲ ꓙꓲ ꓙꓳˍ ꓡꓳ ꓐꓯˍ ꓟ ꓥ ꓪ ꓥ ꓠꓯ꓿ ꓮ ꓐ ꓔꓯ ꓢꓲ ꓐꓯˍ ꓟ ꓠꓲ ꓠꓲ my father should do now ꓕꓲ ꓑ ꓥꓪ ꓐ ꓬꓲ ꓙꓲ ꓙꓳˍ ꓡꓳ ꓐꓯˍ ꓟ ꓥ ꓪ ꓥ ꓠꓯ꓿ My father should do now ꓕꓲ ꓑ ꓥꓪ ꓐ ꓬꓲ ꓙꓲ ꓙꓳˍ ꓡꓳ ꓐꓯˍ ꓟ ꓥ ꓪ꓿ ꓮ ꓟ ꓔꓯ ꓢꓲ ꓐꓯˍ ꓟ ꓠꓲ my mother should do now ꓕꓲ ꓑ ꓥꓪ ꓟ ꓬꓲ ꓙꓲ ꓙꓳˍ ꓡꓳ ꓐꓯˍ ꓟ ꓥ ꓪ ꓥ ꓠꓯ꓿ My mother should do now ꓕꓲ ꓑ ꓥꓪ ꓟ ꓬꓲ ꓙꓲ ꓙꓳˍ ꓡꓳ ꓐꓯˍ ꓟ ꓥ ꓪ ꓥ ꓠꓯ꓿ ꓥ ꓠꓬ ꓠꓬꓲ ꓤ ꓔꓯ ꓢꓲ ꓐꓯˍ ꓟ ꓠꓲ my brother should do now ꓕꓲ ꓑ ꓥꓪ ꓠꓬꓲ ꓤ ꓬꓲ ꓙꓲ ꓙꓳˍ ꓡꓳ ꓐꓯˍ ꓟ ꓥ ꓪ ꓥ ꓠꓯ꓿ My brother should do now ꓕꓲ ꓑ ꓥꓪ ꓠꓬꓲ ꓤ ꓬꓲ ꓙꓲ ꓙꓳˍ ꓡꓳ ꓐꓯˍ ꓟ ꓥ ꓪ ꓥ ꓠꓯ꓿ ꓐꓯ ꓠꓬꓲ ꓥꓪ ꓠꓬꓲ ꓟ ꓬꓲ ꓟꓶ ꓕꓲ ꓘꓶ ꓢꓳ ꓓꓴ ꓠꓽ ꓠꓲ my sister should do now ꓕꓲ ꓑ ꓥꓪ ꓠꓬꓲ ꓟ ꓬꓲ ꓙꓲ ꓙꓳˍ ꓡꓳ ꓐꓯˍ ꓟ ꓥ ꓪ ꓥ ꓠꓯ꓿ My sister should do now ꓕꓲ ꓑ ꓥꓪ ꓠꓬꓲ ꓟ ꓬꓲ ꓙꓲ ꓙꓳˍ ꓡꓳ ꓐꓯˍ ꓟ ꓥ ꓪ ꓥ ꓠꓯ꓿ ꓖꓳ ꓡꓱ ꓠꓬꓲ ꓚ ꓟ ꓠꓽ ꓕ ꓗꓷ ꓝꓲ ꓥ ꓠꓯ꓿ ꓮꓽ ꓙꓵ ꓢꓲ ꓐꓳ ꓢꓲ ꓟꓽ ꓢꓯꓼ ꓕꓵꓼ ꓕꓽ ꓠꓽ ꓠꓲ ꓟꓲ ꓡꓴ ꓮꓽ ꓓꓲ ꓗ ꓡ ꓥꓳ ꓥ ꓠꓯ꓿ ꓐꓳ ꓢꓲ ꓢꓯꓼ ꓕꓵꓼ ꓪꓰ ꓝꓲ ꓥ ꓠꓯ꓿ ꓚ ꓟ ꓠꓽ ꓢꓲ ꓠꓽ ꓠꓲ ꓗꓷ ꓟꓯꓸ ꓕꓲ ꓗꓪ ꓟꓸ ꓖꓶ ꓡꓯ ꓥ ꓠꓯ꓿ ꓙ ꓟ ꓙ ꓟ ꓠꓴ ꓪꓽ ꓗꓷ ꓟꓯꓸ ꓕꓲ ꓗꓪ ꓬꓲ ꓢꓲ ꓠꓲ ꓟꓸ ꓖꓶ ꓩꓴ ꓡꓯ꓿ ꓠꓴ ꓐꓱ ꓙꓲ ꓖꓴ ꓙꓳˍ ꓠꓬ ꓛꓳꓽ ꓒꓯꓹ ꓔꓯ ꓐꓱ ꓖꓶˍ ꓟ ꓟꓲ ꓙꓳ ꓝꓲ ꓥ ꓠꓯ꓿ ꓣꓳ ꓠꓽ ꓠꓲ ꓮꓸ ꓫꓵ ꓪ ꓡ ꓓꓴ ꓟꓽ ꓙꓳˍ ꓥ ꓠꓯ꓿ ꓪꓴꓸ ꓡꓰ ꓡ ꓐꓯ ꓗꓳꓸ ꓐꓴ ꓕꓲ ꓣꓳ ꓢꓴ ꓪ ꓓꓴ ꓙꓳˍ ꓟ ꓗꓪ ꓐꓰ ꓠꓽ ꓠꓲ ꓮꓽ ꓘꓶꓸ ꓢꓯꓼ ꓪꓽ ꓪ ꓥ ꓥ ꓠꓯ꓿ ꓖꓳ ꓡꓱ ꓠꓬꓲ ꓪꓴꓸ ꓡꓰ ꓬꓲ ꓪꓯꓼ ꓝꓲ ꓮꓽ ꓙꓵ ꓢꓴ ꓥ ꓠꓯ꓿ ꓑꓯꓹ ꓛꓲ ꓔꓯ ꓩꓴ ꓡꓳ ꓬꓲ ꓠꓲꓹ ꓫꓵˍ ꓢꓴ ꓠꓽ ꓠꓲ ꓬꓲ ꓗ ꓓ ꓥ ꓥ ꓠꓯ꓿ ꓬꓲ ꓢꓲ ꓠꓲ ꓟꓬꓽ ꓠꓬꓲ ꓢꓴ ꓪ ꓠꓹ ꓐꓱ ꓣꓳ ꓢꓯꓼ ꓕꓵꓼ ꓓꓴ ꓬꓲ ꓡꓯ꓿ ꓮꓽ ꓙꓵ ꓢꓲ ꓔꓯ ꓧꓪ ꓧꓪ꓿